ꓥ ꓪ ꓠꓲꓹ ꓠꓵ ꓟ ꓫꓬꓹ ꓧꓪ ꓐꓴ ꓬꓲ ꓙꓵꓻ ꓖꓶ ꓡ ꓢꓴ ꓔꓯ ꓥ ꓟꓲ ꓮꓽ ꓘꓶꓸ ꓢ ꓟꓳ ꓕꓱ ꓡꓱ ꓐꓯ ꓠꓲꓹ ꓫꓵ ꓮꓸ ꓫꓵ ꓪꓴꓸ ꓠꓬ ꓐꓯ ꓠꓬ ꓬꓲ ꓙꓵꓻ ꓕꓱ ꓡꓱ ꓔꓳꓸ ꓫꓱꓽ ꓐꓯ ꓠꓴ ꓟ ꓤꓲ ꓦꓬꓼ ꓠꓬꓲ ꓕꓱ ꓟ ꓘꓴꓽ ꓠꓯꓸꓼ ꓗꓪ ꓮꓽ ꓘꓶꓸ ꓔꓳꓹ ꓜꓳꓽ ꓪ ꓟꓽ ꓓ ꓕꓱ ꓡꓱ ꓗꓹ꓿ ꓖꓳ ꓪ ꓑꓶꓸ ꓓꓴ ꓠꓲꓹ ꓥ ꓬꓲ ꓙꓵꓻ ꓖꓶ ꓡ ꓢꓴ ꓔꓯ ꓥ ꓟꓲ ꓮꓽ ꓘꓶꓸ ꓢ ꓟꓳ ꓡꓳ ꓕꓱ ꓡꓱ ꓐꓯ ꓠꓲꓹ ꓫꓵ ꓥ꓿ ꓖꓳ ꓟ ꓡꓰ ꓐꓰ ꓕꓲ ꓡꓰ ꓟꓸ ꓟꓲ ꓕꓱ ꓟ ꓟꓽ ꓵ ꓕꓽ ꓕꓱ ꓡꓱ ꓐꓯ ꓠꓲꓹ ꓫꓵ ꓥ ꓠꓲꓹ ꓠꓵ ꓟ ꓫꓬꓹ ꓧꓪ ꓐꓴ ꓮ ꓡꓲ ꓗꓹ ꓐꓯ ꓕꓽ ꓠꓽ ꓠꓲꓹ ꓕꓲ ꓗꓹ ꓣꓳ ꓗꓳꓸ ꓓꓵ ꓕꓱ ꓟ ꓬꓲ ꓒꓵꓽ ꓙꓳ ꓠꓹ ꓟ ꓐꓱ ꓶ ꓠꓽ ꓠꓲ ꓫꓸ ꓕꓱ ꓟ ꓗꓪ ꓚꓳ ꓢꓷꓸ ꓥ ꓐꓯ ꓫꓵ ꓟ ꓥ꓿ ꓣꓳ ꓗꓳꓸ ꓓꓵ ꓕꓲ ꓟ ꓟ ꓬꓲ ꓒꓵꓽ ꓒꓵꓽ ꓠꓹ ꓟ ꓐꓱ ꓶ ꓠꓬ ꓫꓸ ꓕꓱ ꓓꓳ ꓡ ꓟ ꓗꓪ ꓚꓳ ꓬꓲ ꓒꓵꓽ ꓕꓱ ꓟ ꓒꓵꓽ ꓐꓷˍ ꓐꓯ ꓓꓳ ꓟ ꓕꓱ ꓗꓪ ꓚꓳ ꓢꓷꓸ ꓪ ꓓꓻ꓿ ꓖꓳ ꓕꓽ ꓠꓽ ꓠꓲ ꓣꓳ ꓐꓲ ꓡ ꓠꓹ ꓟ ꓐꓱ ꓶ ꓕꓱ ꓟ ꓠꓽ ꓠꓲ ꓮꓸ ꓫꓵ ꓗꓪ ꓚꓳ ꓐꓲ ꓡ ꓥ ꓐꓯ ꓓꓳ ꓟ ꓠꓽ ꓠꓲ ꓖꓪ ꓓꓳ ꓗꓪ ꓚꓳ ꓐꓲ ꓡꓳ ꓫꓵ ꓟ ꓥ ꓠꓲ ꓠꓴ ꓟ ꓫꓬꓹ ꓧꓪ ꓐꓴ꓿ ꓮ ꓡꓲ ꓗꓹ ꓐꓯ ꓠꓬ ꓣꓳ ꓐꓲ ꓡ ꓠꓹ ꓟ ꓕꓱ ꓟ ꓠꓬ ꓠꓲꓹ ꓟ ꓗꓪ ꓚꓳ ꓐꓲ ꓔꓯ ꓢꓲ ꓡꓲ ꓐꓲ ꓥ ꓕꓱ ꓡꓱ ꓐꓯ ꓠ ꓔꓳ ꓫꓵ ꓥ ꓐꓷˍ ꓕꓱ ꓡꓱ ꓢꓷꓸ ꓪ ꓥ ꓟ ꓥ꓿ ꓖꓳ ꓟ ꓑꓶꓸ ꓓꓴ ꓠꓬꓲ ꓟꓽ ꓙꓳˍ ꓟ ꓗꓪ ꓙꓳ ꓡ ꓝꓲ ꓢꓴ ꓕꓱ ꓡꓱ ꓐꓯˍ꓿ ꓟꓽ ꓙꓳ ꓟ ꓗꓪ ꓙꓳ ꓡ ꓝꓲ ꓢꓴ ꓐꓯ ꓡꓰ ꓥ꓿ ꓟꓽ ꓙꓳˍ ꓟ ꓗꓪ ꓙꓳ ꓡ ꓝꓲ ꓢꓴ ꓠꓬ ꓮꓽ ꓟ ꓥ ꓥ꓿ ꓣꓳ ꓕꓱ ꓡꓱ ꓢꓷꓸ ꓡ ꓟ ꓥꓳ ꓥ꓿ ꓖꓳ ꓡꓱ ꓥ ꓟꓲ ꓞꓳ ꓤ ꓐꓯˍ ꓟ ꓕꓲ ꓫꓵꓽ ꓟ ꓠꓽ ꓠꓲ ꓥ꓿ ꓢꓴ ꓤꓲ ꓡ ꓟ ꓘꓶꓽ ꓔꓯ ꓠꓴ ꓠ ꓠꓹ ꓘꓳ ꓣꓴ ꓢꓲ ꓠꓬꓲ ꓠ ꓠꓹ ꓘꓳ ꓣꓴ ꓐ ꓡ ꓥꓳ ꓐꓯ ꓠꓬ ꓠꓴ ꓐꓱ ꓶ ꓘꓶꓽ ꓫꓱꓹ ꓘꓶꓽ ꓒꓬꓱꓼ ꓡ ꓥ ꓕꓱ ꓡꓱ ꓐꓯ ꓠꓲꓹ ꓫꓵˍ ꓥ꓿ ꓕꓱ ꓡꓱ ꓮꓽ ꓟꓬꓹ ꓫꓵꓽ ꓙꓳ ꓢꓴ ꓡꓰ ꓣꓳ ꓔꓯ ꓐꓴ ꓔꓯ ꓤꓲ ꓡꓳ ꓫꓵꓽ ꓘꓶꓽ ꓶ ꓮꓽ ꓟꓯꓹ ꓘꓶꓽ ꓣꓳ ꓐꓴ ꓤꓲ ꓦꓬꓼ ꓠꓬꓲ ꓠꓯꓸꓼ ꓗꓪ ꓔꓳꓹ ꓜꓳꓽ ꓗꓪ ꓖꓳ ꓡꓱ ꓥ ꓟꓲ ꓣꓳ ꓘꓳ ꓣꓴ ꓢꓴ ꓕꓲ ꓣꓳ ꓟ ꓒ ꓘꓳ ꓣꓴ ꓜꓳꓽ ꓡꓰ ꓠꓬ ꓣꓳ ꓐꓱ ꓶ ꓤ ꓫꓱꓹ ꓤ ꓒꓬꓱꓼ ꓡꓳ ꓕꓱ ꓡꓱ ꓐꓯ ꓠꓲꓹ ꓫꓵ ꓥ ꓠꓲꓹ ꓠꓵ ꓟ ꓫꓬꓹ ꓧꓪ ꓐꓴ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓠꓽ ꓠꓲ ꓣꓳ ꓐꓴ ꓣꓳ ꓟ ꓕꓳ ꓶ 12 ꓕꓱ 2 ꓝꓲ꓾ ꓣꓳ ꓟ ꓕꓳ ꓶ 12 ꓕꓱ 2 ꓝꓲ ꓕꓱ ꓗꓪ ꓚꓳ ꓵ ꓠꓲꓹ ꓟ ꓥ꓿ ꓖꓳ ꓡꓱ ꓢꓲ ꓠꓴ ꓪꓽ ꓠꓬ ꓟꓽ ꓦ ꓡꓱ ꓢꓴ ꓞꓳ ꓙꓳ ꓚꓱꓹ ꓔꓯ ꓕꓽ ꓔꓯꓹ ꓢꓳ꓿ ꓠꓴ ꓪꓽ ꓠꓬ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓐꓰ ꓬꓲ ꓙꓲ ꓓꓰˍ ꓟ ꓬꓲ ꓠꓲꓹ ꓡꓶꓽ ꓮ ꓡꓲ ꓥ ꓟ ꓢꓷꓸ ꓡꓰ ꓠꓹ ꓟ ꓠꓴ ꓪꓽ ꓕꓲ ꓠꓲꓹ ꓟ ꓡꓱꓸꓼ ꓔꓯ ꓬꓲ ꓫꓵꓼ ꓑꓶ ꓡꓰ ꓝꓲ꓿ ꓖꓳ ꓡꓱ ꓢꓲ ꓠꓴ ꓪꓽ ꓠꓬ ꓟꓽ ꓦ ꓡꓱ ꓢꓴ ꓞꓳ ꓙꓳ ꓚꓱꓹ ꓔꓯ ꓕꓽ ꓔꓯꓹ ꓢꓳ꓿ ꓠꓴ ꓪꓽ ꓠꓬ ꓪꓴ-ꓢ ꓬꓲ ꓙꓲ ꓫꓬꓹ ꓟ ꓐꓰ ꓬꓲ ꓠꓲꓹ ꓒꓴˍ ꓟ ꓐꓰ ꓬꓲ ꓙꓲ ꓓꓰˍ ꓟ ꓬꓲ ꓠꓲꓹ ꓡꓶꓽ ꓮ ꓡꓲ ꓥ ꓟ ꓔꓯ ꓢꓷꓸ ꓠꓹ ꓟ ꓠꓴ ꓪꓽ ꓕꓲ ꓠꓲꓹ ꓟ ꓡꓱꓸꓼ ꓬꓲ ꓫꓵꓼ ꓑꓶ ꓡꓰ ꓝꓲ ꓕꓱ ꓡꓱ ꓐꓯˍ ꓐꓷ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓣꓳ ꓐꓴ ꓕꓲ ꓠꓲꓹ ꓟ ꓡꓱꓸꓼ ꓬꓲ ꓫꓵꓼ ꓒ ꓑꓶꓸ ꓡꓰꓳ ꓐꓯ ꓢꓴ ꓕꓲ ꓣꓳ ꓠꓽ ꓠꓲ ꓐꓲ ꓓꓴ ꓟ ꓠꓲꓹ ꓟ ꓗꓪ ꓚꓳ ꓖꓬ ꓥ ꓐꓯˍ ꓟ ꓑꓶꓸ ꓓꓴ ꓟ ꓥ꓿ ꓠꓲꓹ ꓟ ꓔꓯ ꓫꓬꓹ ꓐꓲ ꓓꓴ ꓕꓱ ꓡꓱ ꓐꓯ ꓓꓴ ꓥ ꓪ꓿ ꓬꓲ ꓕꓲ ꓟꓳꓼ ꓠꓽ ꓠꓲ ꓠꓲꓹ ꓟ ꓕꓱ ꓟ ꓔꓯ ꓫꓬꓹ ꓐꓲ ꓠꓹ ꓟ ꓐꓱ ꓶ ꓕꓱ ꓡꓱ ꓐꓰ ꓐꓯ ꓠꓲꓹ ꓫꓵ ꓥ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓬꓲ ꓠꓲꓹ ꓑꓴ ꓟ ꓐꓰ ꓬꓲ ꓠꓲꓹ ꓡꓶꓽ ꓔꓯ ꓞꓳ ꓠꓹ ꓟ ꓐꓱ ꓶ ꓠꓴ ꓪꓽ ꓕꓲ ꓠꓲꓹ ꓟ ꓡꓱꓸ ꓬꓲ ꓫꓵꓽ ꓒꓱꓼ ꓡ ꓝꓲ ꓕꓱ ꓡꓱ ꓐꓯ ꓐꓷ꓿ ꓖꓳ ꓟ ꓑꓶꓸ ꓓꓴ ꓠꓬꓲ ꓣꓳ ꓐꓴ ꓕꓲ ꓧꓪꓹ ꓧꓪ ꓓꓵꓽ ꓙꓽ ꓠꓬꓲ ꓕꓽ ꓠꓽ ꓠꓲ ꓕꓱ ꓡꓱ ꓗꓹ ꓠꓴ ꓖꓳ ꓓꓱ ꓐꓲ ꓠꓹ ꓟ ꓐꓱ ꓶ ꓠꓬ ꓮꓸ ꓫꓵ ꓟ ꓗꓪ ꓙꓳ ꓢꓷꓸ ꓐꓯ ꓮꓽ ꓢꓳ ꓒ ꓠꓴ ꓠꓲꓹ ꓟ ꓐꓲ ꓟ ꓔꓯ ꓢꓲ ꓠꓲ ꓐꓲ ꓥ ꓕꓱ ꓡꓱ ꓐꓯ ꓐꓷ ꓙꓳ ꓥ꓿ ꓮ ꓡꓲ ꓐꓯ ꓠꓴ ꓕꓲ ꓖꓳ ꓓꓱ ꓡꓱ ꓬꓲ ꓒꓵꓽ ꓙꓳ ꓠꓹ ꓟ ꓐꓱ ꓶ ꓡꓯ ꓢꓷꓸ ꓠꓲꓹ ꓫꓵ ꓠꓬ ꓫꓸ ꓕꓱ ꓟ ꓗꓪ ꓙꓳ ꓢꓷꓸ ꓪ ꓓꓻ ꓥ ꓐꓯ ꓟ ꓕꓱ ꓗꓪ ꓙꓳ ꓥ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓮ ꓡꓲ ꓗꓹ ꓐꓯ ꓠꓬ ꓢꓴ ꓤꓲ ꓘꓶꓽ ꓮꓽ ꓙꓵ ꓔꓯ ꓠꓴ ꓡꓰ ꓙꓲ ꓙꓲ ꓠ ꓠꓹ ꓗꓴꓸ ꓢꓲ ꓘꓳ ꓣꓴ ꓐ ꓡ ꓥꓳ ꓐꓯ ꓠꓬ ꓶꓼ ꓘꓶꓽ ꓫꓱꓹ ꓘꓶꓽ ꓒꓱꓼ ꓡ ꓥ ꓐꓯ ꓓꓴ ꓟ ꓖꓶ ꓕꓱ ꓗꓪ ꓚꓳ ꓐꓱ ꓫꓵꓽ ꓥ꓿ ꓖꓳ ꓟ ꓑꓶꓸ ꓓꓴ ꓣꓳ ꓠꓲꓹ ꓟ ꓕꓱ ꓟ ꓔꓯ ꓐꓲ ꓫꓬꓹ ꓠꓹ ꓟ ꓐꓱ ꓶ ꓮ ꓡꓲ ꓬꓰ ꓡꓯ ꓐꓯ ꓕꓱ ꓡꓱ ꓐꓯ ꓠꓲꓹ ꓫꓵꓽ ꓥ꓿ ꓠꓲꓹ ꓠꓴ ꓟ ꓫꓬꓹ ꓧꓪ ꓐꓴ ꓬꓲ ꓘꓶꓽ ꓬꓲ ꓘꓶꓽ ꓠꓽ ꓠꓲ ꓕꓱ ꓡꓱ ꓔꓬ ꓗꓳ ꓡꓱ ꓗꓳ ꓑꓳ ꓟꓽ ꓐꓯ ꓠꓬ ꓪ꓿ ꓮ ꓔ ꓠꓽ ꓠꓲ ꓥꓳ ꓙꓲ ꓕꓳ ꓶ 4 ꓕꓱ 23 ꓝꓲ ꓗꓪ ꓠꓬ ꓮ ꓡꓲ ꓐꓯ ꓐꓯ ꓠꓬ ꓠꓴ ꓬꓲ ꓜꓲ ꓧꓪ ꓛꓲ ꓔ ꓠꓴ ꓠꓲꓹ ꓟ ꓔꓯ ꓔ ꓙ ꓮ ꓡꓲꓳ ꓐꓯ ꓠꓬ ꓠꓴ ꓕꓱ ꓕꓲ ꓤꓶ ꓗꓪ ꓒꓱꓼ ꓡ ꓟꓽ ꓒꓱꓼ ꓡ ꓟ ꓠꓬ ꓠꓲꓹ ꓟ ꓗꓪ ꓐꓰ ꓢꓷꓸ ꓥ ꓕꓱ ꓡꓱ ꓐꓯ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟ ꓕꓱ ꓟ ꓫꓬꓹ ꓐꓲ ꓠꓹ ꓟ ꓐꓱ ꓠꓽ ꓠꓲ ꓠꓴ ꓤꓲ ꓦꓬꓼ ꓠꓬꓲ ꓗꓪ ꓮ ꓡꓲ ꓗꓹ ꓫꓵ ꓞꓳ ꓤ ꓣꓱꓽ ꓠꓹ ꓥ꓾ ꓠꓴ ꓤꓲ ꓦꓬꓼ ꓠꓬꓲ ꓠꓬ ꓮ ꓡꓲ ꓫꓵ ꓤꓲ ꓦꓬꓼ ꓠꓬꓲ ꓥ ꓐꓯ ꓟ ꓠꓬ ꓣꓳ ꓠꓲꓹ ꓟ ꓕꓱ ꓟ ꓗꓪ ꓚꓴ ꓒꓱꓼ ꓡ ꓥ ꓐꓯ꓿ ꓖꓳ ꓟ ꓑꓶꓸ ꓓꓴ ꓣꓳ ꓠꓲꓹ ꓟ ꓕꓱ ꓟ ꓔꓯ ꓫꓬꓹ ꓐꓲ ꓕꓽ ꓠꓽ ꓠꓲ ꓐꓯ ꓓꓳ ꓫꓵ ꓡꓰ ꓟꓽ ꓙꓳ ꓬꓳ ꓐꓯ ꓓꓳ ꓟ ꓕꓱ ꓗꓪ ꓚꓴ ꓢꓷꓸ ꓪ ꓓꓽ ꓥ꓿ ꓥꓳ ꓙꓲ ꓕꓳ ꓶ 17 ꓕꓱ 3 ꓝꓲ ꓗꓪ ꓠꓬ ꓡꓰ ꓐꓯ ꓐꓯ ꓠꓬ ꓚꓵ ꓒꓱ ꓙꓳ ꓟ ꓠꓬ ꓮꓸ ꓫꓵ ꓑꓶꓸ ꓓꓴ ꓮꓸ ꓫꓵ ꓐꓱ ꓶ ꓥ ꓐꓯ ꓠꓬ ꓒꓴ ꓐꓱ ꓶ ꓥ ꓕꓲ ꓐꓯ꓿ ꓚꓵ ꓒꓴ ꓕꓱ ꓟ ꓠꓬ ꓚꓵ ꓒꓱ ꓗꓪ ꓒ ꓓꓴ ꓬꓲ ꓕꓽ ꓒꓴ ꓫꓬ ꓒꓱꓼ ꓡ ꓟ ꓡꓰ ꓐꓰ ꓕꓲ ꓡꓰ ꓚꓵ ꓡꓴ ꓕꓱ ꓟ ꓥ ꓟꓲ ꓫꓵ ꓐꓱ ꓶ ꓥ ꓕꓲ ꓡꓰ ꓐꓯ꓿ ꓫꓵ ꓢꓲ ꓒꓴ ꓠꓽ ꓠꓲ ꓚꓵ ꓡꓴ ꓗꓪ ꓚꓵ ꓓꓳ ꓡ ꓕꓽ ꓢꓯꓸ ꓡꓰ ꓒꓴ ꓚꓵ ꓥ ꓟ ꓐꓰ ꓫꓵ ꓚꓵ ꓥ ꓟ ꓢꓷꓸ ꓡꓰ ꓓꓽ ꓥ꓿ ꓖꓳ ꓟ ꓑꓶꓸ ꓓꓴ ꓬꓰ ꓧꓳꓽ ꓗꓪ ꓠꓬ ꓞꓳ ꓤ ꓠꓲꓹ ꓟ ꓔꓯ ꓤ ꓠꓬꓲ ꓔꓬ ꓥ ꓐꓯ꓿ ꓖꓳ ꓟ ꓑꓶꓸ ꓓꓴ ꓣꓳ ꓠꓲꓹ ꓟ ꓕꓱ ꓟ ꓐꓲ ꓡ ꓠꓹ ꓟ ꓐꓱ ꓶ ꓠꓬ ꓬꓰ ꓧꓳꓽ ꓧꓪ ꓔꓯ ꓤ ꓠꓬꓲ ꓝꓲ ꓡꓯ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓬꓲ ꓠꓴ ꓔꓯ ꓤ ꓠꓬꓲ ꓡ ꓕꓯ ꓚꓵ ꓡꓴ ꓖꓳ ꓟ ꓗꓪ ꓒ ꓚꓵ ꓗꓷ ꓕꓯ ꓠꓴ ꓠꓲꓹ ꓟ ꓠꓬ ꓮ ꓡꓲ ꓗꓷ ꓡꓰ ꓥ ꓐꓯ ꓓꓳ ꓟ ꓔꓯ ꓓꓵꓽ ꓙ ꓠꓬꓲ ꓟꓶ ꓥ꓿ ꓖꓳ ꓟ ꓑꓶꓸ ꓓꓴ ꓤꓲ ꓘꓶꓽ ꓟ ꓒ ꓔꓳꓹ ꓣꓳ ꓡ ꓥꓳ ꓐꓯ ꓕꓽ ꓶꓼ ꓘꓶꓽ ꓫꓱꓹ ꓘꓶꓽ ꓒꓬꓱꓼ ꓡ ꓥ ꓐꓯ ꓓꓳ ꓟ ꓖꓳ ꓗꓪ ꓚꓳ ꓕꓱ ꓡꓱ ꓡꓯꓼ ꓫꓵ ꓝꓸ ꓩꓴ ꓡꓳ ꓫꓬꓼ ꓐꓷˍ ꓐꓯ ꓓꓳ ꓟ ꓟ-ꓕꓲ ꓕꓳ 5 ꓕꓱ 5 ꓝꓲ ꓗꓪ ꓠꓽ ꓡꓰ ꓮ ꓡꓲ ꓐꓯ ꓐꓯ ꓠꓬ ꓠꓲꓹ ꓟ ꓢꓲꓽ ꓫꓬ ꓕꓴ ꓠꓽ ꓶꓼ ꓙꓳ ꓫꓱꓽ ꓙꓳ ꓡꓳ꓿ ꓮ ꓡꓲꓳ ꓐꓯ ꓠꓬ ꓬꓲ ꓪꓽ ꓠꓽ ꓟꓲ ꓠꓯ ꓟꓶ ꓡꓰ ꓥꓳ ꓕꓱ ꓡꓱ ꓐꓯ꓿ ꓠꓲꓹ ꓟ ꓕꓱ ꓟ ꓔꓯ ꓢꓲꓽ ꓫꓬ ꓡꓰ ꓠꓹ ꓟ ꓐꓰ ꓫꓬꓹ ꓦꓵ ꓠꓹ ꓟ ꓫꓬꓹ ꓐꓲ ꓠꓹ ꓟ ꓐꓱ ꓠꓽ ꓠꓲ ꓣꓳ ꓤꓲ ꓘꓴ ꓠꓯꓸꓼ ꓗꓪ ꓡꓯꓼ ꓫꓵ ꓣꓱꓽ ꓬꓰ ꓠ ꓗꓹ ꓫꓵꓽ ꓟꓵꓽ ꓐꓷˍ ꓥ꓿ ꓡꓯꓼ ꓫꓵ ꓫꓬꓹ ꓐꓲ ꓠ ꓗꓹ ꓟ ꓥ ꓐꓯ ꓓꓳ ꓟ ꓕꓲ ꓗꓪ ꓚꓳ ꓢꓷꓸ ꓪ ꓓꓽ ꓐꓷ꓿ ꓥꓳ ꓙꓲ ꓕꓳ ꓶ 16 ꓕꓱ 2 ꓝꓲꓸ ꓗꓪ ꓡꓰ ꓐꓯˍ ꓐꓰ ꓠꓬ ꓞꓳ ꓤ ꓬꓰˍ ꓟ ꓮꓽ ꓙꓵ ꓠꓬ ꓬꓲ ꓚꓲ ꓛꓬ ꓟꓬ ꓢꓲꓽ ꓗꓪ ꓠꓬ ꓫꓬꓹ ꓡꓳ꓿ ꓫꓬꓹ ꓟ ꓥ ꓐꓯ ꓓꓵꓽ ꓙꓽ ꓥ꓿ ꓖꓳ ꓡꓱ ꓥ ꓟꓲ ꓬꓰ ꓧꓳꓽ ꓧꓪ ꓠꓬ ꓞꓳ ꓤ ꓠꓲꓹ ꓟ ꓔꓯ ꓞꓰꓻ ꓠꓬꓲˍ ꓥ ꓕꓱ ꓡꓱ ꓐꓯˍ꓿ ꓖꓳ ꓟ ꓑꓶꓸ ꓓꓴ ꓠꓬꓲ ꓬꓰ ꓧꓳꓽ ꓧꓪ ꓡꓰ ꓞꓰꓻ ꓠꓬꓲ ꓡ ꓕꓯ ꓠꓴ ꓠꓲꓹ ꓟ ꓕꓱ ꓟ ꓫꓬꓹ ꓟ ꓞꓳ ꓤ ꓥ꓿ ꓟꓽ ꓫꓬꓹ ꓟ ꓠꓯꓸꓼ ꓗꓪ ꓣꓳ ꓐꓴ ꓔꓯ ꓛꓰꓻ ꓓꓵꓽ ꓬꓰ ꓡ ꓥ ꓐꓯ ꓠꓴ ꓡꓯꓼ ꓫꓵ ꓤꓹ ꓠꓬꓲ ꓫꓵꓽ ꓠꓬꓲ ꓓꓴ ꓬꓰ ꓡꓯ ꓐꓰ ꓕꓱ ꓡꓱ ꓐꓰ ꓢꓯꓼ ꓖꓶ ꓠꓲꓹ ꓫꓵˍ ꓡꓳ꓿ ꓝꓮꓲ ꓢꓲ ꓠꓬꓲ ꓡꓴꓽ ꓘꓹ ꓕꓳ ꓶ 16 ꓕꓱ 15 ꓝꓲꓸ ꓗꓪ ꓡꓰ ꓐꓯˍ ꓐꓰ ꓠꓬ ꓖꓳ ꓡꓱ ꓥ ꓟꓲ ꓠꓴ ꓪꓽ ꓠꓲꓹ ꓟ ꓔꓯ ꓪꓴ-ꓢ ꓢꓷꓸˍ ꓡꓳ꓿ ꓮ ꓡꓲꓳ ꓐꓯ ꓠꓬ ꓞꓳ ꓤ ꓡꓰ ꓓꓳꓹ ꓟꓴˍ ꓟ ꓠꓬ ꓪꓴ-ꓢ ꓒꓬꓱꓽ ꓕꓯ ꓗꓪ ꓠꓲꓹ ꓒꓳꓹˍ ꓡꓳ ꓫꓵꓽ ꓥ ꓕꓲ ꓐꓯˍ꓿ ꓞꓳ ꓤ ꓠꓽ ꓠꓲ ꓮ ꓡꓲ ꓐꓯ ꓗꓴˍ ꓐꓯ ꓕꓽ ꓠꓽ ꓠꓲ ꓮ ꓬꓲ ꓖꓳ ꓕꓲ ꓣꓳ ꓟ ꓠꓽ ꓮꓸ ꓓꓲꓽ ꓓꓻˍ ꓟ꓾ ꓖꓳ ꓕꓲ ꓣꓳ ꓟ ꓠꓽ ꓮꓸ ꓓꓲꓽ ꓪꓽ ꓠꓬꓲˍ ꓟ꓾ ꓮꓸ ꓓꓲꓽ ꓐꓲꓽˍ ꓟ ꓕꓱ ꓡꓱ ꓮꓽ ꓟꓬꓹ ꓫꓵꓽ ꓐꓯ ꓗꓴ ꓥ꓿ ꓖꓳ ꓡꓱ ꓥ ꓟꓲ ꓪꓴ-ꓢ ꓒꓬꓱꓽ ꓕꓯ ꓗꓪ ꓠꓽ ꓠꓲ ꓞꓳ ꓤ ꓔꓯ ꓓꓳꓹ ꓟꓴˍ ꓟ ꓕꓱ ꓟ ꓮꓽ ꓙꓵ ꓠꓬ ꓠꓲꓹ ꓒꓳꓹ ꓓꓴ ꓥ ꓕꓱ ꓡꓱ ꓐꓯˍ ꓐꓷˍ꓿ ꓖꓳ ꓟ ꓑꓶꓸ ꓓꓴ ꓠꓬꓲ ꓦ ꓠꓯꓸꓼ ꓗꓪ ꓓꓳꓹ ꓟꓴˍ ꓟ ꓮꓽ ꓙꓵ ꓠꓬ ꓪꓴ-ꓢ ꓔꓯ ꓡꓰ ꓟꓽ ꓥ ꓠꓬ ꓞꓳ ꓤ ꓔꓯ ꓓꓳꓹ ꓟꓴˍ ꓕꓯ ꓠꓽ ꓠꓲꓹ ꓒꓳꓹ ꓓꓴ ꓥ ꓐꓷ ꓐꓯ ꓓꓳ ꓟ ꓕꓲ ꓗꓪ ꓚꓳ ꓢꓷꓸ ꓡꓰ ꓓꓻˍ ꓡꓳ꓿ ꓖꓳ ꓟ ꓡꓰ ꓐꓰ ꓕꓲ ꓡꓰ ꓥꓳ ꓙꓲ ꓕꓳ ꓶ 21 ꓕꓱ 2 ꓝꓲꓸ ꓗꓪ ꓠꓽ ꓠꓲ ꓮ ꓡꓲ ꓐꓯˍ ꓐꓰ ꓠꓬ ꓞꓳ ꓤ ꓬꓰˍ ꓟ ꓮꓽ ꓙꓵ ꓠꓬ ꓬꓲ ꓚꓲ ꓛꓬ ꓟꓬ ꓢꓶꓽ ꓗꓪ ꓔꓱꓹˍ ꓟ ꓥ ꓡꓳ꓿ ꓞꓳ ꓤ ꓠꓲꓹ ꓟ ꓔꓯ ꓞꓰꓻ ꓠꓬꓲ ꓢꓴ ꓠꓽ ꓠꓲ ꓬꓰ ꓧꓳꓽ ꓧꓪꓽ ꓥ꓿ ꓥꓪ ꓬꓰ ꓓꓴ ꓟ ꓠꓽ ꓠꓲ ꓔꓱꓹˍ ꓥ ꓐꓰ ꓡ ꓞꓳ ꓮꓽ ꓟꓬꓹ ꓓꓵꓽ ꓙꓽ ꓗꓴ ꓥ꓿ ꓖꓳ ꓡꓱ ꓥ ꓟꓲ ꓬꓰ ꓧꓳꓽ ꓧꓪꓽ ꓡꓰ ꓞꓰꓻ ꓠꓬꓲ ꓓ꓾ ꓞꓳ ꓤ ꓠꓲꓹ ꓟ ꓔꓯ ꓠꓽ ꓠꓲ ꓬꓰ ꓧꓳꓽ ꓧꓪꓽ ꓡꓰ ꓞꓰꓻ ꓠꓬꓲˍ ꓐꓷ ꓐꓯ ꓓꓳ ꓟ ꓕꓲ ꓗꓪ ꓚꓳ ꓢꓷꓸ ꓪ ꓓꓻˍ ꓡꓳ꓿ ꓥꓳ ꓙꓳ ꓕꓳ 13 ꓕꓱ 25 ꓝꓲꓸ ꓗꓪ ꓡꓰ ꓐꓯˍ ꓐꓰ ꓠꓬ ꓙꓵꓻ ꓫꓬ ꓢꓴ ꓠꓬ ꓜꓽ ꓐꓳ ꓓꓳ ꓐꓳ ꓡꓰˍ ꓡꓳ꓿ ꓞꓳ ꓥꓶ ꓠꓽ ꓦꓲ ꓟꓶ ꓜꓲꓽ ꓠ ꓗꓷ ꓡꓰˍ ꓥꓳ ꓕꓱ ꓡꓱ ꓐꓯˍ ꓐꓷˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓙꓵꓻ ꓫꓬ ꓢꓴ ꓠꓬ ꓜꓽ ꓐꓳ ꓓꓳ ꓐꓳ ꓡꓰˍ ꓕꓱ ꓡꓱ ꓐꓯˍ꓿ ꓖꓳ ꓟ ꓑꓶꓸ ꓓꓴ ꓠꓬꓲ ꓜꓽ ꓐꓳ ꓓꓳ ꓐꓳ ꓡꓰˍ ꓟ ꓠꓬ ꓮꓸ ꓫꓵ ꓑꓶꓸ ꓓꓴ ꓥ ꓡꓳ ꓐꓯ ꓕꓽ ꓬꓲ ꓠꓲꓹ ꓟ ꓔꓯ ꓐꓲ ꓫꓬꓹ ꓖꓶ ꓦ ꓟ ꓑꓶꓸ ꓓꓴ ꓠꓬꓲ ꓬꓲ ꓬꓰ ꓓꓳ ꓡ ꓟ ꓮꓽ ꓙꓵ ꓠꓬ ꓬꓲ ꓜꓽ ꓓꓴ ꓒꓬꓱꓼ ꓡ ꓥ ꓐꓯ ꓓꓳ ꓟ ꓕꓲ ꓗꓪ ꓚꓳ ꓢꓷꓸ ꓪ ꓓꓻ ꓥ꓿ ꓖꓳ ꓟ ꓑꓶꓸ ꓓꓴ ꓠꓲ ꓞꓳ ꓥꓶ ꓐꓴ ꓠꓽ ꓠꓲ ꓦꓲ ꓟꓶ ꓜꓲꓽ ꓠ ꓗꓹ ꓡꓰ ꓮꓸ ꓫꓵ ꓑꓶꓸ ꓓꓴ ꓬꓲ ꓪꓽ ꓠꓲꓹ ꓟ ꓔꓯ ꓫꓬꓹ ꓐꓲˍ ꓟ ꓟꓽ ꓙꓳ ꓟ ꓑꓶꓸ ꓓꓴ ꓖꓳ ꓠꓲꓹ ꓣꓱꓽˍ ꓟ ꓑꓶꓸ ꓓꓴ ꓬꓲ ꓪꓽ ꓠꓯꓸꓼ ꓗꓪ ꓜꓻ ꓦꓲ ꓟꓶ ꓠ ꓦꓲ ꓟꓶ ꓜꓲꓽ ꓠ ꓗꓷ ꓡꓰ ꓟ ꓠꓬ ꓕꓱ ꓟ ꓑꓶꓸ ꓓꓴ ꓥ ꓕꓱ ꓡꓱ ꓐꓯ ꓠꓲꓹ ꓫꓵ ꓥ꓿ ꓖꓳ ꓟ ꓡꓰ ꓐꓰ ꓕꓲ ꓡꓰ ꓠꓲꓹ ꓟ ꓔꓯ ꓫꓬꓹ ꓐꓲ ꓗꓷ ꓟ ꓡ ꓞꓳ ꓕꓲ ꓣꓳ ꓬꓲ ꓬꓰ ꓓꓳ ꓡ ꓟ ꓟꓵꓽ ꓠꓬ ꓮꓸ ꓫꓵ ꓥ ꓐꓯ ꓕꓯ ꓠꓬꓲ ꓥꓳ ꓟꓳ ꓗꓪ ꓕꓳ ꓶ 1 ꓕꓱ ꓘꓴ ꓠꓯꓸꓼ ꓗꓪ ꓮ ꓡꓲ ꓐꓯˍ ꓐꓰ ꓠꓬ ꓬꓲ ꓠꓲꓹ ꓑꓴ ꓓꓴ ꓠꓬ ꓬꓰ ꓧꓳꓽ ꓧꓪꓽ ꓙꓵꓽ ꓗꓪ ꓐꓰ ꓥ ꓢꓲ ꓬꓲ ꓠꓬ ꓟꓳꓽ ꓡꓳ ꓢ ꓗꓪ ꓬꓰ ꓧꓳꓽ ꓧꓪꓽ ꓙꓵꓽ ꓗ ꓔꓯ ꓓꓵꓽ ꓙꓽ ꓠꓬꓲ ꓔꓬ ꓡꓳ ꓕꓱ ꓡꓱ ꓐꓯˍ ꓐꓷ ꓠꓲꓹ ꓠꓴ ꓟ ꓫꓬꓹ ꓧꓪ ꓐꓴ꓿ ꓠꓲꓹ ꓟ ꓐꓲ ꓫꓬꓹ ꓦ ꓢꓴ ꓕꓲ ꓣꓳ ꓬꓲ ꓓꓵꓽ ꓙꓽ ꓚꓱꓹ ꓠꓽ ꓠꓲ ꓬꓲ ꓬꓰ ꓧꓳꓽ ꓧꓪꓽ ꓬꓲ ꓠꓲꓹ ꓒꓴˍ ꓟ ꓠꓯꓸꓼ ꓗꓪ ꓬꓲ ꓙꓵꓽ ꓗ ꓔꓯ ꓓꓵꓽ ꓙꓽ ꓠꓬꓲ ꓢꓴ ꓟꓳꓽ ꓡꓳ ꓢ ꓗꓪ ꓓꓵꓽ ꓙꓽ ꓠꓬꓲ ꓔꓬ ꓢꓴ ꓥ ꓕꓱ ꓡꓱ ꓐꓯˍ ꓐꓷˍ꓿ ꓖꓳ ꓟ ꓑꓶꓸ ꓓꓴ ꓠꓬꓲ ꓣꓳ ꓠꓲꓹ ꓟ ꓔꓯ ꓐꓲ ꓫꓬ ꓡꓱ ꓐꓲ ꓫꓬꓹ ꓐꓲ ꓗꓷꓳ ꓐꓯ ꓢꓴ ꓕꓲ ꓣꓳ ꓠꓽ ꓠꓲ ꓢꓲ ꓒꓽ ꓠꓲꓹ ꓒꓴˍ ꓟ ꓠꓯꓸꓼ ꓗꓪ ꓬꓲ ꓙꓵꓽ ꓗ ꓔꓯ ꓞꓳ ꓠ ꓗꓹ ꓪ ꓫꓵꓽ ꓥ ꓐꓷˍ ꓐꓯ ꓓꓴ ꓟ ꓐꓯ ꓘꓶ ꓕꓲ ꓪꓽ ꓚꓳ ꓢꓷꓸ ꓪ ꓓꓻˍ ꓡꓳ꓿ ꓖꓳ ꓟ ꓡꓰ ꓐꓰ ꓕꓲ ꓡꓯ 1 ꓢ-ꓟꓴ-ꓬꓲ ꓕꓳ 16 ꓕꓱ 12 ꓝꓲ 13 ꓝꓲ ꓗꓪ ꓡꓳꓸ ꓠꓬꓲ ꓕꓯ ꓠꓽ ꓠꓲ ꓮ ꓡꓲ ꓐꓯˍ ꓐꓰ ꓠꓬ ꓢ-ꓟꓴ-ꓬꓲ ꓡꓰ ꓬꓲ-ꓫꓲ ꓤ ꓦꓲ ꓫꓵꓸ ꓟ ꓔꓯ ꓟꓲ ꓞꓲ ꓟꓲ ꓖꓶ ꓠꓹ ꓟ ꓐꓱ ꓶ ꓝꓲ ꓩ ꓕꓯ ꓬꓲ ꓪꓽ ꓫꓵꓽ ꓫꓵꓸ ꓟ ꓠꓽ ꓠꓲ ꓕꓱ ꓡꓰ ꓐꓰ ꓝꓮꓲ ꓡ ꓕꓽ ꓕꓲ ꓣꓳ ꓡ ꓡꓰ ꓠꓲ ꓒꓱꓽ ꓐꓲ ꓖꓪ ꓜꓳꓽ ꓠꓬꓲ ꓮꓽ ꓘꓶꓸ ꓜꓶ ꓥ ꓕꓱ ꓡꓱ ꓐꓯˍ꓿ ꓖꓳ ꓡꓱ ꓥ ꓟꓲ ꓮ ꓡꓲ ꓬꓰˍ ꓐꓯ ꓠꓬ ꓟꓲ ꓞꓲ ꓜꓴꓽ ꓕꓱ ꓟ ꓔꓯꓹ ꓔ ꓢꓴ ꓟ ꓠꓽ ꓠꓲ ꓜꓶꓻ ꓢꓴ ꓕꓲ ꓣꓳ ꓟ ꓔꓯ ꓧꓳꓸ ꓕꓲ ꓠꓹ ꓟ ꓬꓰ ꓗꓷ ꓕꓽ ꓮ ꓡꓲ ꓐꓯˍ ꓐꓰ ꓠꓬ ꓥꓪ ꓟꓽ ꓢꓲ ꓔ꓾ ꓥꓪ ꓟꓽ ꓢꓲ ꓔ ꓟꓯꓹ ꓣꓳ ꓔꓯ ꓗꓳꓸ ꓬꓰˍ ꓥ꓿ ꓖꓳ ꓕꓯ ꓠꓽ ꓠꓲ ꓮ ꓡꓲ ꓐꓯ ꓖꓶˍ ꓐꓯ ꓠꓬ ꓬꓲ-ꓫꓲꓳ ꓠꓴ ꓤ ꓟ ꓕꓱ ꓡꓯꓼ ꓔꓲ ꓙꓳˍ ꓥ꓾ ꓮ ꓟꓶ ꓡꓰ ꓟꓽ ꓠꓬꓹ ꓪꓯ ꓕꓱ ꓡꓱ ꓐꓯ ꓖꓶˍ ꓥ꓿ ꓖꓳ ꓕꓯ ꓠꓽ ꓠꓲ ꓒꓲ ꓡꓲ ꓡꓲ ꓔ ꓢꓴ ꓟ ꓖꓪ ꓮ ꓣꓳ ꓡꓳꓸ ꓒ ꓕꓲ ꓣꓳ ꓔꓲ ꓠꓬꓹ ꓢ ꓐꓳ ꓬꓲ ꓓꓰ ꓤ ꓟ ꓔꓲ ꓕꓱ ꓡꓱ ꓐꓯ ꓚꓬꓹ ꓣꓳ ꓕꓲ ꓪꓴꓸ ꓔ ꓠꓽ ꓠꓲ ꓓ-ꓪꓵ ꓕꓲ ꓕꓲ ꓣꓳ ꓟ ꓔꓯ ꓘꓴ ꓠꓹ ꓟ ꓐꓱ ꓬꓲ ꓝꓲ ꓓꓴ ꓟ ꓝꓲ ꓢꓲ ꓠꓲ ꓞꓯꓼ ꓠꓲ ꓞꓹ ꓘꓴ ꓬꓰ ꓐꓯ ꓢꓲ ꓠꓲ ꓘꓴ ꓝꓲ ꓕꓽ ꓠꓽ ꓠꓲ ꓮ ꓠꓯ ꓢ-ꓟꓴ-ꓬꓲ ꓒ ꓕꓲ ꓒ ꓧꓳꓽ ꓛꓲ ꓡ ꓕꓲ ꓖꓼ ꓠꓲ ꓮ ꓡꓲ ꓗꓹ ꓐꓯ ꓠꓬ ꓕꓱ ꓕꓲ ꓣꓳ ꓟ ꓥꓳ ꓟ ꓕꓲ ꓣꓳ ꓟ ꓥ ꓠꓲ ꓟꓲ ꓞꓲ ꓟꓲ ꓖꓶ ꓐꓯ ꓢꓴ ꓕꓲ ꓣꓳ ꓟ ꓠꓽ ꓕꓲ ꓣꓳ ꓟ ꓥꓳ ꓟ ꓮ ꓡꓲ ꓗꓷ ꓡꓰ ꓐꓯ ꓕꓽ ꓠꓽ ꓠꓲ ꓬꓲ ꓠꓽ ꓠꓲ ꓒꓬꓱꓽ ꓐꓲ ꓖꓪ ꓙꓳˍ ꓟ ꓤ ꓠꓱ ꓥ ꓐꓷˍ ꓙꓳ꓿ ꓮꓸ ꓫꓵ ꓑꓶꓸ ꓓꓴ ꓬꓲ ꓠꓲꓹ ꓟ ꓠꓬ ꓮꓽ ꓘꓶꓸ ꓐꓲꓽˍ ꓟ ꓑꓶꓸ ꓓꓴ ꓠꓲꓹ ꓟ ꓠꓯꓸꓼ ꓗꓪ ꓐꓲ ꓫꓴꓽ ꓦ ꓟ ꓑꓶꓸ ꓓꓴ ꓬꓲ ꓔꓯ ꓡꓳꓸ ꓟꓳ ꓕꓲ ꓖꓼ ꓐꓲꓽˍ ꓟ ꓚꓽ ꓪ ꓬꓳ ꓕꓱ ꓡꓱ ꓐꓯˍ꓿ ꓬꓲ ꓫꓱꓹ ꓙꓲˍ ꓟ ꓡꓳꓸ ꓟꓳ ꓬꓳ ꓕꓱ ꓡꓱ ꓐꓯˍ ꓐꓷˍ꓿ ꓖꓳ ꓟ ꓑꓶꓸ ꓓꓴ ꓢ-ꓟꓴ-ꓬꓲ ꓠꓽ ꓠꓲ ꓟꓲ ꓞꓲ ꓧꓳꓽ ꓔ ꓟ ꓪꓴꓸ ꓛꓲ ꓣꓴ ꓢꓲ ꓠꓲ ꓬꓲ ꓮꓸ ꓬꓲꓼ ꓐꓴ ꓒꓱꓽ ꓕꓯ ꓗꓪ ꓬꓲ ꓔꓯ ꓟꓲ ꓞꓲ ꓟꓲ ꓖꓶˍ ꓥ ꓕꓱ ꓡꓱ ꓐꓯˍ꓿ ꓖꓳ ꓟ ꓡꓰ ꓐꓰ ꓕꓲ ꓡꓯꓼ ꓠꓲꓹ ꓠꓴ ꓟ ꓫꓬꓹ ꓧꓪ ꓐꓴ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓪ ꓥ ꓟꓲ ꓣꓳ ꓐꓴ ꓠꓲꓹ ꓟ ꓕꓱ ꓟ ꓔꓯ ꓫꓬꓹ ꓐꓲ ꓓꓴ ꓬꓰ ꓢꓲ ꓠꓬꓲ ꓬꓰ ꓧꓳꓽ ꓧꓪꓽ ꓪꓴ-ꓢ ꓬꓲ ꓡꓰ ꓟꓲ ꓞꓲ ꓟꓲ ꓖꓶ ꓔ ꓟ ꓞꓳ ꓤ ꓒꓱꓼ ꓡ ꓝꓲ ꓕꓱ ꓡꓱ ꓐꓯ ꓠꓲꓹ ꓫꓵꓽ ꓥ꓿ ꓪꓴ-ꓢ ꓡꓰ ꓟꓲ ꓞꓲ ꓟꓲ ꓖꓶ ꓔ ꓢꓴ ꓕꓲ ꓣꓳ ꓠꓯꓸꓼ ꓗꓪ ꓥꓶˍ ꓟ ꓟꓽ ꓙꓳˍ ꓐꓯ ꓓꓳ ꓟ ꓔꓯ ꓡꓯꓼ ꓫꓵ ꓢꓷꓸ ꓡꓰ ꓝꓲ꓿ ꓡꓳ ꓟꓳ ꓢꓴ ꓥ ꓕ ꓑꓳꓸ ꓠꓬ ꓕꓲ ꓕꓲ ꓣꓳ ꓟ ꓠꓬ ꓖꓪ ꓙꓳˍ ꓟ ꓒꓱꓽ ꓐꓲˍ ꓟ ꓐꓯˍ ꓟ ꓡꓯꓸ ꓢꓷꓸ ꓡꓰ ꓚꓰ ꓕꓱ ꓡꓱ ꓐꓯ ꓠꓬꓲ ꓫꓬꓼ ꓖꓶ ꓠꓲꓹ ꓫꓵꓽ ꓥ꓿ ꓠꓲꓹ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓰ ꓥ ꓪ꓿ ꓣꓳ ꓤꓲ ꓦꓬꓼ ꓠꓬꓲ ꓠꓯꓸꓼ ꓗꓪ ꓠꓲꓹ ꓟ ꓫꓬꓹ ꓐꓲ ꓠꓹ ꓟ ꓐꓱ ꓶ ꓠꓽ ꓠꓲ ꓬꓲ ꓧꓳꓽ ꓧꓪꓽ ꓬꓲ ꓙꓵꓽ ꓗ ꓔꓯ ꓞꓳꓹ ꓟ ꓥ ꓟꓲ ꓠꓲꓹ ꓟ ꓫꓬꓹ ꓐꓲ ꓓꓴ ꓥ ꓡꓳ꓿ ꓠꓲꓹ ꓟ ꓫꓬꓹ ꓐꓲ ꓔ ꓢꓴ ꓕꓲ ꓣꓳ ꓞꓳ ꓜꓳ ꓠ ꓗꓹ ꓟ ꓟꓵꓽ ꓥ ꓐꓷ꓿ ꓥꓳ ꓙꓲ ꓕꓳ ꓶ 4 ꓕꓱ 18 ꓝꓲ ꓗꓪ ꓡꓰ ꓐꓯˍ ꓐꓰ ꓠꓬ ꓖꓳ ꓡꓱ ꓥ ꓟꓲ ꓙꓲ ꓫꓬꓹ ꓢꓴ ꓙ ꓖꓴ ꓠꓬ ꓟꓲꓽ ꓕꓯ ꓙꓲ ꓡ ꓟ ꓠꓬꓲ ꓟꓳꓻ ꓓꓴˍ ꓡꓰ ꓐꓰ ꓗꓹ ꓡꓳ꓿ ꓐ ꓕꓯꓽ ꓢꓲ ꓐ ꓢꓲ ꓟꓳꓼ ꓡꓳ ꓛꓲ ꓡꓳ ꓕꓱ ꓡꓱ ꓐꓯˍ ꓐꓷˍ ꓕꓲ ꓠꓲꓹ ꓟ ꓠꓯꓸꓼ ꓗꓪ ꓐꓲ ꓫꓬꓹ ꓦ ꓢꓴ ꓕꓲ ꓣꓳ ꓠꓬ ꓫꓬꓹ ꓐꓲ ꓦ ꓢꓴ ꓕꓲ ꓣꓳ ꓬꓲ ꓙ ꓖꓴ ꓠꓬ ꓟꓲꓽ ꓕꓯ ꓙꓲ ꓡ ꓟ ꓠꓬꓲ ꓟꓳꓻ ꓓꓴˍ ꓡꓰ ꓐꓰ ꓗꓹ ꓡꓳ ꓕꓱ ꓡꓱ ꓐꓯˍ ꓐꓷˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓬꓲ ꓞꓳ ꓤ ꓟ ꓒ ꓜꓲ ꓡ ꓕ ꓠꓽ ꓠꓲ ꓒꓱꓽ ꓐꓲ ꓖꓪ ꓙꓳˍ ꓟ ꓟꓳꓻˍ ꓟ ꓐ ꓧꓶ ꓧꓶˍ ꓡꓰ ꓟꓳꓻˍ ꓟ ꓕꓱ ꓟ ꓠꓬ ꓮꓸ ꓫꓵ ꓑꓶꓸ ꓓꓴ ꓥ꓿ ꓙꓲ-ꓢꓴ ꓠꓯꓸꓼ ꓗꓪ ꓫꓬꓹ ꓐꓲ ꓔ ꓟ ꓞꓳ ꓤ ꓥ ꓟ ꓑꓶꓸ ꓓꓴ ꓠꓬꓲ ꓠꓬꓲ ꓟꓳꓻ ꓓꓴˍ ꓡꓰ ꓐꓰ ꓗꓹ ꓟ ꓔꓯ ꓡꓳꓸ ꓢꓷꓸ ꓡꓰ ꓓꓻ ꓥ꓿ ꓒꓱꓽ ꓐꓲ ꓖꓪ ꓙꓳˍ ꓟ ꓖꓳ ꓗꓪ ꓚꓳ ꓢꓷꓸ ꓪ ꓓꓻ ꓡꓳ ꓐꓯ ꓓꓴ ꓟ ꓕꓲ ꓗꓪ ꓚꓳ ꓐꓯ ꓠꓲꓹ ꓫꓵ ꓥ꓿ ꓬꓲ ꓪꓽ ꓠꓽ ꓠꓲ ꓐ ꓕꓯꓽ ꓢꓲ ꓐ ꓥ ꓟꓳꓼ ꓡꓳ ꓗꓪ ꓛꓲ ꓬꓰˍ ꓟ ꓡꓰ ꓐꓰ ꓗꓹ ꓕꓲ ꓐꓯ꓿ ꓖꓳ ꓟ ꓑꓶꓸ ꓓꓴ ꓣꓳ ꓔꓯ ꓡꓳꓸ ꓟꓳ ꓢꓴ ꓥ ꓕ ꓑꓳꓸ ꓠꓬ ꓣꓳ ꓒꓱꓽ ꓔꓯ ꓡꓳꓸ ꓟꓳ ꓕꓲ ꓖꓽ ꓡꓰ ꓠꓲ ꓮ ꓬꓲ ꓮ ꓠꓬ ꓔꓲ ꓐ ꓕꓽ ꓢ ꓐ ꓟꓳ ꓐꓯ ꓓꓴ ꓟ ꓕꓱ ꓡꓱ ꓡꓳꓸ ꓟꓳ ꓠꓽ ꓟ ꓐꓱ ꓶ ꓣꓳ ꓐꓴ ꓞꓳ ꓢꓯꓼ ꓕꓵꓼ ꓙꓲ ꓙꓳˍ ꓐꓷ ꓐꓯ ꓓꓴ ꓟ ꓕꓲ ꓗꓪ ꓚꓳ ꓢꓷꓸ ꓥ ꓠꓲꓹ ꓠꓵ ꓟ ꓫꓬꓹ ꓧꓪ ꓐꓴ꓿ ꓥꓳ ꓙꓲ ꓕꓳ ꓶ 10 ꓕꓱ 3 ꓝꓲꓸ ꓗꓪ ꓠꓽ ꓠꓬ ꓡꓰ ꓐꓯˍ ꓐꓰ ꓠꓬ ꓬꓲ ꓧꓳꓽ ꓧꓪ ꓠꓬ ꓙꓵꓻ ꓫꓬ ꓢꓴ ꓔꓯ ꓟꓽ ꓦꓰꓼ ꓟꓷꓼ ꓡꓰ ꓝꓲ ꓞꓳ ꓥꓶ ꓠꓲꓹ ꓥꓳˍ ꓟ ꓔꓯ ꓠꓽ ꓠꓲ ꓬꓲ ꓗꓽ ꓔ ꓥꓳ ꓕꓱ ꓡꓱ ꓐꓯˍ꓿ ꓙꓵꓻ ꓫꓬ ꓢꓴ ꓔꓯ ꓠꓽ ꓠꓲ ꓟꓽ ꓦꓰꓼ ꓟꓷꓼ ꓡꓰ ꓝꓲ ꓦꓰꓼ ꓟꓷꓼ ꓫꓵ ꓢꓴ ꓕꓲ ꓣꓳ ꓡꓰ ꓟꓽ ꓙꓳˍ ꓕꓱ ꓡꓱ ꓐꓯˍ꓿ ꓖꓳ ꓟ ꓑꓶꓸ ꓓꓴ ꓠꓲꓹ ꓠꓵ ꓟ ꓫꓬꓹ ꓧꓪ ꓐꓴ꓿ ꓠꓲꓹ ꓟ ꓔꓯ ꓫꓬꓹ ꓐꓲ ꓦ ꓢꓴ ꓕꓲ ꓣꓳ ꓟ ꓘꓴꓽ ꓠꓯꓸꓼ ꓗꓪ ꓠꓬ ꓙꓵꓻ ꓫꓬ ꓟ ꓙꓳˍ ꓟ ꓑꓶꓸ ꓓꓴ ꓢꓲ ꓒꓽ ꓠꓯꓸꓼ ꓗꓪ ꓦꓰꓼ ꓟꓷꓼ ꓡꓰ ꓓꓴ ꓟꓽ ꓙꓳˍ꓿ ꓮꓸ ꓫꓵ ꓪꓴꓸ ꓠꓬ ꓐꓯ ꓠꓬ ꓧꓪꓽ ꓖꓳ ꓓꓱ ꓗꓪ ꓠꓬ ꓥꓶꓸ ꓢꓴˍ ꓟꓲ ꓜꓽ ꓪ ꓥꓳ꓾ ꓙꓵꓻ ꓫꓬ ꓢꓴˍ ꓟꓲ ꓜꓽ ꓪ ꓥ꓿ ꓖꓳ ꓡꓱ ꓥ ꓟꓲ ꓦ ꓠꓯꓸꓼ ꓗꓪ ꓪꓴ-ꓢ ꓐꓯ ꓘꓶ ꓜꓽ ꓪ ꓢꓴ ꓕꓲ ꓕꓲ ꓣꓳ ꓟ ꓠꓽ ꓠꓲ ꓙꓵꓻ ꓫꓬ ꓟ ꓞꓳ ꓤ ꓥ ꓡꓳ ꓕꓱ ꓡꓱ ꓐꓯ ꓠꓲꓹ ꓫꓵˍ꓿ ꓖꓳ ꓟ ꓑꓶꓸ ꓓꓴ ꓦ ꓜꓽ ꓓꓴ ꓜꓽ ꓧꓳꓽ ꓔ ꓟ ꓗꓳ ꓓꓱ ꓥ ꓕ ꓑꓳꓸ ꓠꓬ ꓢꓲꓽ ꓫꓬ ꓟ ꓗꓳ ꓓꓱ ꓥ ꓕꓱ ꓡꓱ ꓐꓯ ꓠꓲꓹ ꓫꓵˍ ꓥ ꓠꓲꓹ ꓠꓵ ꓟ ꓫꓬꓹ ꓧꓪ ꓐꓴ꓿ ꓥꓳ ꓙꓳ ꓕꓳ ꓶ 13 ꓕꓱ 25 ꓝꓲ ꓗꓪ ꓡꓰ ꓐꓯˍ ꓐꓰ ꓠꓬ ꓙꓵꓻ ꓫꓬ ꓢꓴ ꓠꓽ ꓜꓽ ꓢꓲ ꓠꓲꓹ ꓘꓪ ꓫꓵ ꓡꓳ꓿ ꓞꓳ ꓥꓶ ꓦꓰꓼ ꓛꓲ ꓠꓽ ꓮ ꓕꓯˍ ꓟꓲ ꓟꓽ ꓐꓳ ꓡꓰ ꓕꓱ ꓡꓱ ꓐꓯˍ꓿ ꓖꓳ ꓟ ꓑꓶꓸ ꓓꓴ ꓞꓳ ꓥꓶ ꓠꓽ ꓠꓲ ꓮꓽ ꓟꓬꓹ ꓧꓪ ꓢꓲ ꓮꓽ ꓟꓬꓹ ꓜꓽ ꓗꓷˍ ꓟꓲ ꓬꓲ ꓔꓯ ꓐꓳ ꓡꓳ ꓐꓯ ꓓꓴ ꓟ ꓟꓽ ꓙꓳˍ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓣꓳ ꓐꓴ ꓙꓵꓻ ꓫꓬ ꓢꓴ ꓔꓯ ꓠꓽ ꓠꓲ ꓜꓽ ꓗꓷ ꓕꓲ ꓖꓼ ꓠꓲꓹ ꓘꓪ ꓫꓵꓳ꓾ ꓠꓲꓹ ꓘꓪ ꓫꓵꓳ ꓟꓽ ꓪꓴꓸ ꓔꓬ ꓐ ꓡ ꓟ ꓮꓸ ꓫꓵ ꓑꓶꓸ ꓓꓴ ꓥ꓿ ꓢꓲ ꓒꓽ ꓠꓯꓸꓼ ꓗꓪ ꓐꓲ ꓬꓰ ꓦ ꓢꓴ ꓕꓲ ꓣꓳ ꓥ ꓟ ꓑꓶꓸ ꓓꓴ ꓠꓬꓲ ꓜꓽ ꓠꓲꓹ ꓘꓪ ꓫꓵ ꓡꓰ ꓗꓪ ꓥ꓿ ꓖꓳ ꓟ ꓡꓰ ꓐꓰ ꓕꓲ ꓡꓰ ꓠꓲꓹ ꓟꓲ ꓠꓲꓹ ꓘꓪ ꓫꓵ ꓡꓰ ꓠꓹ ꓟ ꓐꓱ ꓶ ꓠꓬ ꓪꓴ-ꓢ ꓐꓯ ꓘꓶ ꓔꓯ ꓕꓲ ꓠꓬꓲ ꓡꓰ ꓕꓲ ꓠꓬꓲ ꓕꓲ ꓦꓬꓼ ꓡꓰ ꓕꓲ ꓦꓬꓼ ꓜꓽ ꓪ ꓠꓹ ꓟ ꓐꓱ ꓶ ꓠꓽ ꓠꓲ ꓣꓳ ꓶꓻ ꓥ ꓠꓲ ꓠꓵ ꓟ ꓫꓵꓽ ꓤ ꓧꓪ ꓤ ꓐꓴ꓿ ꓪꓴ-ꓢ ꓐꓯ ꓘꓶ ꓛꓳ ꓟ ꓔꓯ ꓠꓴ ꓟꓽ ꓵ ꓠꓬꓲ ꓔꓬ ꓟꓽ ꓢꓳꓽ ꓠꓬꓲ ꓔꓬ ꓟꓽ ꓞꓳ ꓠꓬꓲ ꓔꓬ ꓥꓳ ꓐꓯ ꓥꓳ ꓐꓯ ꓠꓬ ꓠꓴ ꓠꓲꓹ ꓟ ꓔꓯ ꓐꓲ ꓫꓴꓽ ꓠꓹ ꓟ ꓐꓱ ꓶ ꓟꓬꓱꓽ ꓬꓲ ꓒꓱ ꓡ ꓟꓽ ꓓ ꓕꓱ ꓡꓱ ꓐꓯ ꓠꓲꓹ ꓫꓵꓽ ꓥ꓿ ꓖꓳ ꓟ ꓑꓶꓸ ꓓꓴ ꓠꓬꓲ ꓞꓳ ꓥꓶ ꓐꓴ ꓦꓰꓼ ꓛꓵꓽ ꓠꓽ ꓠꓬ ꓕꓽ ꓡꓰ ꓐꓳ ꓡꓳ ꓐꓳ ꓡꓳ ꓐꓯ ꓓꓴ ꓟ ꓟꓽ ꓙꓳ꓿ ꓠꓲꓸ ꓟꓲ ꓧꓪ ꓢꓸ ꓠꓯ ꓧꓪ ꓬꓲ ꓪꓽ ꓠꓽ ꓠꓲ ꓕꓱ ꓡꓱ ꓧꓪ ꓕꓲ ꓡꓳꓹ ꓬꓰ ꓟ ꓡꓰ ꓥꓳ ꓟꓶ ꓥ꓿ ꓖꓳ ꓡꓱ ꓗꓹ ꓥ꓿ ꓖꓳ ꓟ ꓡꓰ ꓐꓰ ꓣꓳ ꓐꓴ ꓤꓶꓻ ꓦꓬꓼ ꓠꓬꓲ ꓘꓴꓽ ꓠꓯꓸꓼ ꓗꓪ ꓙꓲ-ꓫꓬ-ꓢꓴ ꓬꓰ ꓢꓲ ꓠꓬꓲ ꓜꓽ ꓐꓳ ꓓꓳ ꓐꓳ ꓠꓲꓹ ꓘꓪ ꓫꓵ ꓢꓴ ꓞꓳ ꓤ ꓬꓰ ꓡꓯ꓿ ꓥꓳ ꓙꓳ ꓕꓳ 18 ꓕꓱ 28 ꓞꓲ ꓗꓪ ꓡꓰ ꓐꓯ ꓐꓯ ꓠꓬ ꓙꓲ-ꓫꓬ-ꓢꓴ ꓙ ꓖꓴ ꓠꓬ ꓢꓯꓼ ꓟꓬ ꓥ ꓡꓳ꓿ ꓖꓳ ꓕꓲ ꓚꓱꓹ ꓗꓪ ꓫꓵꓻ ꓟ ꓟꓽ ꓙꓳ ꓕꓱ ꓡꓱ ꓐꓯ ꓔ ꓖꓶ ꓐ꓿ ꓙꓲ-ꓫꓬ-ꓢꓴ ꓙ ꓖꓴ ꓠꓬ ꓢꓯꓼ ꓟꓬ ꓥ ꓖꓳ ꓕꓲ ꓚꓱꓹ ꓗꓪ ꓫꓵꓻ ꓟ ꓟꓽ ꓙꓳ꓿ ꓥ ꓡꓳ ꓠꓲꓹ ꓠꓵ ꓟ ꓫꓬꓹ ꓧꓪ ꓐꓴ꓿ ꓠꓲꓸ ꓟꓲ ꓣꓳ ꓐꓴ ꓞꓳ ꓙꓳ ꓔꓬ ꓟ ꓙ ꓖꓴ ꓕꓱ ꓟ ꓠꓽ ꓠꓲ ꓫꓬꓹ ꓟ ꓙ ꓖꓴ ꓟꓽ ꓥ꓾ ꓫꓬꓼ ꓟꓬ ꓙ ꓖꓴ ꓥ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓖꓳ ꓕꓲ ꓚꓱꓹ ꓗꓪ ꓐꓰ ꓣꓳ ꓐꓴ ꓟꓽ ꓡꓱꓸ ꓙꓰ ꓟꓽ ꓧꓹ ꓙꓰ ꓠꓹ ꓟ ꓐꓱ ꓡꓯꓼ ꓫꓵ ꓢꓯꓼ ꓕꓴ꓿ ꓥꓳ ꓙꓱ 20 ꓕꓱ 7 ꓞꓲ ꓗꓪ ꓠꓬ ꓙꓲ-ꓫꓬ-ꓢꓴ ꓠꓬ ꓬꓲ ꓔꓱꓹ ꓠꓲꓹ ꓗꓪ ꓫꓱꓽˍ ꓡꓳ꓿ ꓬꓲ ꓗꓸ ꓠꓯꓸ ꓢꓲ ꓬꓲ ꓤ ꓠꓱ ꓐꓴ ꓠꓬ ꓶꓼ ꓞꓳ ꓫꓱꓽ ꓞꓳ ꓥ꓿ ꓙꓲ-ꓫꓬ-ꓢꓴ ꓬꓲ ꓔꓱꓹ ꓠꓲꓹ ꓗꓪ ꓫꓱꓽ ꓢꓴ ꓕꓲ ꓣꓳ ꓟ ꓬꓲ ꓤ ꓠꓱ ꓮꓽ ꓙꓵ ꓠꓽ ꓠꓲ ꓶꓼ ꓞꓳ ꓫꓱꓽ ꓞꓳ ꓡꓳ ꓐꓰ ꓕꓱ ꓡꓱ ꓐꓯ ꓐꓯ ꓐꓷˍ꓿ ꓖꓳ ꓟ ꓑꓶꓸ ꓓꓴ ꓠꓬꓲ ꓠꓲꓹ ꓠꓵ ꓟ ꓫꓬꓹ ꓧꓪ ꓐꓴ ꓔꓱꓹ ꓠꓲꓹ ꓠꓯꓸꓼ ꓗꓪ ꓞꓳ ꓬꓰ ꓢꓴ ꓥ ꓕ ꓑꓳꓸ ꓠꓬ ꓤ ꓫꓵꓸ ꓤ ꓠꓱ ꓗꓪ ꓞꓲ ꓶꓼ ꓙꓳ ꓫꓱꓽ ꓙꓳ ꓥ ꓐꓯ ꓓꓳ ꓟ ꓕꓲ ꓗꓪ ꓛꓳ ꓢꓷ ꓪ ꓓꓽ ꓐꓷ꓿ ꓕꓲ ꓡꓰ ꓗ ꓒꓲ-ꓡꓲ-ꓒꓲ ꓕꓳ 3 ꓕꓱ 2 ꓝꓲ ꓗꓪ ꓠꓬ ꓮ ꓡꓲ ꓐꓯˍ ꓐꓯ ꓠꓬ ꓮ ꓠꓽ ꓔꓯ ꓤ ꓟꓳ ꓥꓶˍ ꓟ ꓬꓲꓼ ꓟꓵꓽ ꓬꓰ ꓢꓴ ꓔꓯ ꓤ ꓟꓳ꓾ ꓮꓽ ꓔꓳ ꓔꓳ ꓶꓻ ꓢꓴ ꓔꓯ ꓤ ꓟꓳ ꓕꓱ ꓡꓱ ꓐꓯˍ ꓐꓷˍ꓿ ꓖꓳ ꓟ ꓑꓶꓸ ꓓꓴ ꓠꓬꓲ ꓠꓲꓹ ꓠꓵ ꓟ ꓫꓵꓽ ꓤ ꓧꓪ ꓐꓴ ꓣꓳ ꓤ ꓟꓳ ꓙꓲꓽ ꓓꓴˍ ꓓꓴ ꓟ ꓠꓽ ꓠꓲ ꓮ ꓡꓲ ꓐꓯˍ ꓐꓯ ꓠꓬ ꓮ ꓠꓽ ꓔꓯ ꓤ ꓟꓳ ꓥꓶˍ ꓟ ꓬꓰ ꓢꓴ ꓔꓯ ꓤ ꓟꓳ ꓕꓱ ꓡꓱ ꓐꓯˍ꓿ ꓖꓳ ꓟ ꓑꓶꓸ ꓓꓴ ꓠꓬꓲ ꓣꓳ ꓤ ꓟꓳ ꓠ ꓗꓹ ꓓꓴ ꓠꓽ ꓕꓱ ꓡꓱ ꓔꓳꓸ ꓫꓬꓼ ꓐꓷˍ꓿ ꓮ ꓠꓽ ꓠꓽ ꓠꓲ ꓠꓴ ꓚꓬ ꓚꓬ ꓔꓲ ꓟꓽ ꓤ ꓟꓳ ꓦ ꓕꓽ ꓠꓲ ꓘꓳꓼ ꓡ ꓥ꓿ ꓖꓳ ꓟ ꓡꓰ ꓐꓰ ꓕꓲ ꓡꓰ ꓢ-ꓓꓯ ꓥ ꓟꓲ ꓣꓳ ꓟꓽ ꓤ ꓟꓳ ꓓꓴ ꓕꓲ ꓑꓹ ꓟ ꓗꓪ ꓣꓳ ꓔꓯ ꓧꓳꓽ ꓪꓴꓸ ꓙꓰ ꓡ ꓥ ꓠꓲ ꓠꓴ ꓟ ꓫꓬꓹ ꓧꓪ ꓐꓴ ꓕꓲ ꓗꓹ꓿ ꓖꓳ ꓟ ꓑꓶꓸ ꓓꓴ ꓣꓳ ꓤꓲ ꓦꓬꓼ ꓬꓰ ꓠꓲꓹ ꓟ ꓕꓱ ꓟ ꓐꓲ ꓠꓹ ꓟ ꓐꓰ ꓡꓰ ꓐꓱ ꓖꓶ ꓡꓰ ꓬꓳ ꓚꓰꓼˍ ꓡꓳ ꓕꓱ ꓡꓱ ꓐꓯ ꓠꓲꓹ ꓫꓵ ꓥ꓿ 1 ꓘꓳ-ꓡꓲ-ꓕꓴ ꓕꓳ ꓶ 15 ꓕꓱ 33 ꓝꓲ ꓗꓪ ꓡꓰ ꓐꓯˍ ꓐꓰ ꓠꓬ ꓚꓲ ꓛꓬ ꓔꓯ ꓕꓽ ꓗꓶꓸ ꓟꓽ ꓙꓲˍ ꓟ ꓡ ꓞꓳ ꓐꓰ ꓛꓳꓽ ꓒꓯꓹ ꓕꓽ ꓬꓰ ꓡꓯꓽ ꓘꓳ꓿ ꓟꓽ ꓙꓲˍ ꓟ ꓡ ꓞꓳ ꓐꓰ ꓛꓳꓽ ꓒꓯꓹ ꓬꓰˍ ꓥꓳ ꓐꓯ ꓠꓬ ꓙꓲˍ ꓟ ꓗ ꓫꓵ ꓔꓯ ꓐꓬ ꓡꓰ ꓝꓲˍ ꓟ ꓥ ꓕꓱ ꓡꓱ ꓐꓯˍ꓿ ꓖꓳ ꓟ ꓑꓶꓸ ꓓꓴ ꓠꓬꓲ ꓗ ꓫꓵ ꓕꓱ ꓟ ꓔꓯ ꓞꓳꓹ ꓟ ꓘꓴꓽ ꓠꓯꓸꓼ ꓗꓪ ꓥ ꓟꓲ ꓞꓳ ꓜꓳꓽ ꓡꓰ ꓠꓹ ꓟ ꓐꓱ ꓶ ꓟꓽ ꓙꓲˍ ꓟ ꓡ ꓞꓳ ꓗꓸ ꓠꓯꓸ ꓟꓽ ꓞꓳ ꓪ ꓠꓹ ꓟ ꓐꓱ ꓶ ꓤ ꓟꓳ ꓙꓲꓽ ꓙꓳˍ ꓐꓷ꓿ ꓖꓳ ꓟ ꓑꓶꓸ ꓓꓴ ꓜꓴꓻ ꓠꓲꓸ ꓟꓲ ꓣꓳ ꓐꓴ ꓗ ꓫꓵ ꓠꓬ ꓮꓸ ꓫꓵ ꓥ ꓡꓳ꓿ ꓪꓴ-ꓢ ꓐꓯ ꓘꓶ ꓵˍ ꓟ ꓪꓴ-ꓢ ꓬꓲ ꓠꓲꓹ ꓡꓶꓽ ꓞꓳˍ ꓟ ꓪꓴ-ꓢ ꓔꓯ ꓫꓱꓸ ꓖꓶˍ ꓟ ꓪꓽ ꓘꓴˍ ꓟ ꓕꓱ ꓟ ꓡꓰ ꓣꓳ ꓟꓬꓱꓽ ꓥ꓿ ꓖꓳ ꓟ ꓑꓶꓸ ꓓꓴ ꓡꓯꓼ ꓫꓵ ꓞꓳ ꓙꓲ ꓙꓳ ꓙꓳˍ ꓐꓷ꓿ ꓖꓳ ꓟ ꓑꓶꓸ ꓓꓴ ꓠꓲꓹ ꓠꓵ ꓟ ꓫꓵꓽ ꓤ ꓧꓪ ꓐꓴ ꓠꓸ ꓑꓳ ꓜꓴ ꓢꓴ ꓠ ꓠꓹ ꓕꓱ ꓡꓱ ꓐꓯ ꓕꓱ ꓠꓸ ꓑꓳ ꓜꓴ ꓢꓴ ꓠ ꓠꓹ꓿ ꓪꓴ-ꓢ ꓬꓲ ꓐꓯ ꓘꓶ ꓬꓲ ꓪꓴꓸ ꓕꓲ ꓘꓶꓽ ꓗꓪ ꓝꓳꓸ ꓬꓲ ꓪꓴꓸ ꓵ ꓗꓷ ꓟ ꓗꓪ ꓝꓳꓸ ꓕꓲ ꓗꓪ ꓡꓳꓹ ꓬꓰ ꓪ ꓝꓲ ꓚ ꓟꓸ ꓖꓶ ꓡ ꓟ ꓮꓽ ꓙꓵ ꓔꓯ ꓠꓸ ꓑꓳ ꓜꓴ ꓢꓴ ꓠ ꓠꓹ ꓕꓱ ꓡꓱ ꓐꓯ ꓐꓷ꓿ ꓖꓳ ꓟ ꓑꓶꓸ ꓓꓴ ꓠ ꓠꓹ ꓢꓴ ꓮꓽ ꓙꓵ ꓠꓬ ꓠꓴ ꓤꓶꓻ ꓦꓬꓼ ꓠꓬꓲ ꓗꓪ ꓠꓴ ꓠꓲꓹ ꓟ ꓔꓯ ꓐꓲ ꓫꓬꓹ ꓗꓷ ꓢꓲ ꓠꓬꓲ ꓤꓶꓻ ꓦꓬꓼ ꓠꓬꓲ ꓔꓯ ꓡꓯꓼ ꓫꓴ ꓖꓼ ꓬꓲ ꓓꓴ ꓥ ꓐꓷ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓬꓲ ꓪꓴ-ꓢ ꓔꓯ ꓒ ꓟꓳꓻ ꓡꓰꓳ ꓐꓯ ꓕꓽ ꓠꓽ ꓬꓲ ꓚꓰꓼ ꓟꓵꓽ ꓮꓽ ꓙꓵ ꓔꓯ ꓟꓳꓻ ꓥ ꓕꓱ ꓡꓱ ꓐꓯ꓿ ꓖꓳ ꓟ ꓑꓶꓸ ꓓꓴ ꓠꓬꓲ ꓣꓳ ꓒꓱꓽ ꓔꓯ ꓢꓴ ꓡꓰ ꓒ ꓟꓳꓻ ꓐꓯ ꓠꓬ ꓕꓱ ꓟ ꓠꓬ ꓪꓴ-ꓢ ꓤ ꓠꓱ ꓥ ꓡꓳ ꓐꓯ ꓓꓳ ꓟ ꓢꓴ ꓔꓯ ꓟꓳꓻ ꓡꓰ ꓝꓲ꓿ ꓝꓮꓲ ꓢꓲ ꓠꓬꓲ ꓬꓰ-ꓢꓴ ꓔꓯ ꓟꓳꓻ ꓟ ꓢꓷꓸ ꓡꓰ ꓠꓬ ꓪꓴ-ꓢ ꓟꓬꓱ ꓓꓳꓽ ꓙꓳ ꓟ ꓔꓯ ꓢꓷꓸ ꓡꓰ ꓥ ꓕꓱ ꓡꓱ ꓐꓯ꓿ ꓢꓲ ꓒꓽ ꓬꓰ-ꓢꓴ ꓔꓯ ꓧꓪ ꓟꓳ ꓢꓴ ꓕꓲ ꓣꓳ ꓠꓬ ꓪꓴ-ꓢ ꓔꓯ ꓟꓬꓱ ꓓꓳꓽ ꓖꓶ ꓗꓪ ꓥ꓿ ꓖꓳ ꓟ ꓑꓶꓸ ꓓꓴ ꓠꓬꓲ ꓠꓲꓹ ꓟ ꓐꓲ ꓫꓵꓽ ꓐꓲ ꓬꓰ ꓦ ꓢꓴ ꓕꓲ ꓣꓳ ꓠꓽ ꓠꓲ ꓢꓲ ꓒꓽ ꓔꓯ ꓞꓼ ꓟꓳ ꓡꓰ ꓟ ꓐꓰ ꓪꓴ-ꓢ ꓙꓳ ꓥ ꓐꓯ ꓓꓳ ꓟ ꓔꓯ ꓡꓯꓼ ꓫꓵ ꓬꓲ ꓔꓯ ꓓꓳꓹ ꓟꓳ ꓠꓹ ꓟ ꓐꓱ ꓶ ꓟꓬꓱꓽ ꓬꓰ ꓐ ꓡ ꓐꓷ ꓐꓯ ꓓꓳ ꓟ ꓕꓲ ꓗꓪ ꓚꓳ ꓢꓷꓸ ꓪ ꓓ꓿ ꓖꓳ ꓟ ꓑꓶꓸ ꓓꓴ ꓠꓬꓲ ꓬꓰ-ꓢꓴ ꓡꓰ ꓬꓰ ꓓꓳ ꓡ ꓟ ꓮꓽ ꓙꓵ ꓠꓬ ꓪꓴ-ꓢ ꓬꓲ ꓟꓬꓱ ꓓꓳꓽ ꓡꓰ ꓬꓰ ꓓꓳ ꓡ ꓐꓷ꓿ ꓬꓲ ꓢꓯꓸ ꓔꓬ ꓟ ꓤꓶꓻ ꓦꓬꓼ ꓠꓬꓲ ꓗꓪ ꓬꓲ ꓕꓲ ꓘꓹ ꓡꓰ ꓕꓲ ꓘꓹ ꓕꓲ ꓟꓵꓽ ꓡꓰ ꓕꓲ ꓟꓵꓽ ꓖꓰ ꓢꓲ ꓪꓴ-ꓢ ꓬꓲ ꓟꓵꓽ ꓔꓯ ꓐꓯ ꓒꓱ ꓗꓷ ꓟ ꓮꓽ ꓙꓵ ꓠꓬ ꓪꓴ-ꓢ ꓟꓬꓱ ꓓꓳꓽ ꓥ꓿ ꓖꓳ ꓟ ꓡꓰ ꓐꓰ ꓕꓲ ꓡꓰ ꓙꓲ-ꓢꓴ ꓢꓲ ꓤ ꓐꓴ ꓔꓯ ꓡꓳꓸ ꓟꓳ ꓢꓴ ꓥ ꓕ ꓑꓳꓸ ꓠꓬ ꓪꓴ-ꓢ ꓬꓲ ꓒꓱꓽ ꓔꓯ ꓡꓳꓸ ꓟꓳ ꓢꓴ ꓒꓱꓽ ꓡ ꓝꓲ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓬꓲ ꓠꓸ ꓑꓳ ꓜꓳ ꓢꓴ ꓠ ꓠꓹ ꓝꓮꓲ ꓡꓰ ꓡꓰ ꓟꓸ ꓖꓶ ꓔ ꓡꓳ꓿ ꓠꓲꓹ ꓠꓵ ꓟ ꓫꓵꓽ ꓤ ꓧꓪ ꓤ ꓐꓴ꓿ ꓖꓳ ꓟ ꓡꓰ ꓐꓰ ꓕꓲ ꓡꓰ ꓥꓳꓽ ꓙꓱ ꓕꓳ ꓶ ꓕꓱ ꓟ ꓮꓽ ꓙꓵ ꓠꓬ ꓢꓷꓸ ꓠꓲꓹ ꓐꓯ ꓘꓶꓽ ꓐꓰ ꓟꓸ ꓘꓶꓽ ꓐꓳ ꓔ ꓟ ꓐꓯ ꓘꓶꓽ ꓥ꓿ ꓖꓳ ꓟ ꓑꓶꓸ ꓓꓴ ꓠꓬꓲ ꓮ ꓣꓳ ꓘꓶꓽ ꓫꓵꓽ ꓡꓱ ꓟ ꓠꓽ ꓟꓸ ꓘꓶꓽ ꓕꓲ ꓕꓲ ꓦꓳꓸ ꓤ ꓟ ꓠꓽ ꓕꓲ ꓕꓲ ꓙꓶꓻ ꓤ ꓟ ꓠꓽ ꓥ ꓠꓴꓽ ꓐꓱ ꓶ ꓮꓸ ꓫꓬ ꓥ ꓠꓴꓽ ꓮꓸ ꓟꓶ ꓥ ꓡꓰ ꓢꓷꓸ ꓔ ꓓꓴ ꓟ ꓕꓲ ꓐꓱ ꓐꓯ ꓡꓰ ꓟꓽ ꓢꓷ꓿ ꓖꓳ ꓡꓱ ꓥ ꓟꓲ ꓡꓲ ꓡꓲ ꓣꓳ ꓐꓴ ꓢꓳ ꓠ ꓗꓹ ꓫꓵ ꓮꓽ ꓟꓬꓹ ꓙꓳ ꓐꓷ꓿ ꓖꓳ ꓟ ꓑꓶꓸ ꓓꓴ ꓠꓬꓲ ꓮ ꓕꓽ ꓦꓰꓼ ꓡ ꓡꓰ ꓥꓳꓽ ꓙꓱ ꓕꓳ ꓶ ꓟꓬꓽ ꓟꓬꓽ ꓐꓯ ꓐꓯ ꓓꓴ ꓟ ꓕꓱ ꓟ ꓥꓪ ꓦꓶ ꓕꓱ ꓡꓱ ꓔꓲ ꓐꓯ ꓠ ꓗꓹ ꓬꓰ꓿ ꓮꓸ ꓫꓵ ꓪꓴꓸ ꓠꓬ ꓐꓯ ꓠꓬ ꓮ ꓕꓯ ꓚ ꓡ ꓡꓰ ꓥꓳꓽ ꓙꓱ ꓕꓳ ꓕꓱ ꓟ ꓔꓯ ꓟꓽ ꓡꓱꓸ ꓬꓰ꓿ ꓕꓱ ꓡꓱ ꓠꓲꓹ ꓫꓵ ꓟ ꓑꓶꓸ ꓓꓴ ꓕꓱ ꓡꓱ ꓡꓯꓼ ꓫꓵ ꓕꓱ ꓡꓱ ꓟꓸ ꓖꓶ ꓟ ꓥ꓿ ꓖꓳ ꓟ ꓑꓶꓸ ꓓꓴ ꓥꓳꓽ ꓙꓱ ꓕꓳ ꓶ ꓕꓱ ꓟ ꓠꓬ ꓢꓷꓸ ꓠꓲꓹ ꓕꓳ ꓶ ꓠꓴ ꓠꓲꓹ ꓟ ꓠꓯꓸꓼ ꓗꓪ ꓙꓲ ꓙꓲ ꓙꓽ ꓖꓶ ꓔ꓿ ꓠꓴ ꓠꓬ ꓞꓳ ꓢꓲꓽ ꓞꓳ ꓔꓱꓹ ꓬꓰ ꓟꓽ ꓙꓲˍ ꓟ ꓞꓳ ꓒꓯꓹ ꓕꓽ ꓬꓰ ꓐꓯ ꓢꓲ ꓣꓳ ꓣꓳ ꓐꓴ ꓔꓯ ꓟꓸ ꓖꓶ ꓑꓱꓺ ꓖꓶˍ ꓟ ꓐꓯ ꓘꓶ ꓠꓽ ꓠꓲ ꓥꓳꓽ ꓙꓲ ꓕꓳ ꓶ ꓕꓱ ꓟ ꓠꓯꓸꓼ ꓗꓪ ꓙꓳˍ ꓥ꓿ ꓖꓳ ꓟ ꓑꓶꓸ ꓓꓴ ꓠꓬꓲ ꓟꓸ ꓑꓱꓺ ꓘꓶ ꓮꓽ ꓙꓵ ꓠꓬ ꓟꓽ ꓙꓲˍ ꓟ ꓞꓳ ꓒꓯꓹ ꓞꓳ ꓤ ꓕꓽ ꓬꓰ ꓡꓳꓹ ꓬꓰˍ ꓕꓯ ꓬꓲ ꓟꓶꓽ ꓗꓪ ꓠꓽ ꓠꓲ ꓫꓵꓻˍ ꓥ ꓕꓱ ꓡꓱ ꓟꓸ ꓔ ꓟ ꓐꓯ ꓘꓶˍ ꓟꓲ ꓕꓱ ꓗꓪ ꓙꓳˍ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓸ ꓑꓳ ꓜꓳ ꓢꓴ ꓠ ꓠꓹ ꓪꓴ-ꓢ ꓐꓯ ꓘꓶ ꓔꓯ ꓬꓲ ꓜꓲ ꓠ ꓠꓹ ꓪ ꓡꓰ ꓝꓲ ꓞꓳ ꓙꓰ ꓠꓹ ꓟ ꓐꓱ ꓶ ꓫꓬꓼ ꓕꓵꓼ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓬꓲ ꓠꓲꓹ ꓠꓴ ꓟ ꓫꓵꓽ ꓤ ꓧꓪ ꓤ ꓐꓴ ꓠꓲꓹ ꓟ ꓐꓲ ꓓꓴ ꓮꓽ ꓙꓵ ꓕꓱ ꓟ ꓠꓬ ꓪꓴ-ꓢ ꓠꓯꓸꓼ ꓗꓪ ꓐꓲ ꓫꓬꓹ ꓢꓲ ꓠꓬꓲ ꓪꓴ-ꓢ ꓬꓲ ꓐꓯ ꓘꓶ ꓕꓱ ꓟ ꓔꓯ ꓵ ꓢꓲ ꓠꓬꓲ ꓤꓶꓻ ꓦꓬꓼ ꓠꓬꓲ ꓕꓱ ꓟ ꓔꓯ ꓡꓯꓼ ꓫꓵ ꓪꓴꓽ ꓡ ꓝꓲ꓿ ꓗꓳ ꓓꓱ ꓐꓲ ꓓꓴ ꓕꓱ ꓟ ꓮꓽ ꓙꓵ ꓠꓬ ꓠꓴ ꓫꓸ ꓕꓱ ꓟ ꓗꓪ ꓚꓳ ꓠꓴ ꓗꓳ ꓓꓱ ꓐꓲ ꓟꓽ ꓐꓲ ꓐꓯ ꓠꓴ ꓟ ꓠꓴ ꓫꓸ ꓕꓱ ꓟ ꓘꓶꓽ ꓗꓪ ꓚꓳ ꓢꓴ ꓢꓷꓸ ꓐ ꓡ ꓥ꓿ ꓪ ꓔ ꓠꓽ ꓠꓲ ꓠꓴ ꓠꓬ ꓢꓲ ꓒꓽ ꓠꓯꓸꓼ ꓗꓪ ꓔꓬ ꓢꓴ ꓥ ꓟꓽ ꓥ ꓐꓯ ꓠꓴ ꓟ ꓖꓶ ꓠꓲ ꓠꓴ ꓠꓲꓹ ꓟ ꓕꓱ ꓟ ꓠꓲ ꓬꓰ ꓥ꓿ ꓠꓴ ꓮ ꓡꓲ ꓒꓱꓼ ꓡ ꓠ ꓗꓹ ꓟ ꓢ ꓠꓯ ꓮ ꓡꓲ ꓒꓱꓼ ꓡ ꓠ ꓗꓹ ꓟ ꓮꓽ ꓙꓵ ꓠꓽ ꓠꓲ ꓠꓲꓹ ꓟ ꓗꓪ ꓚꓳ ꓟꓵꓽ ꓬꓰ ꓫꓵꓽ ꓥ ꓐꓷ ꓐꓯ ꓓꓴ ꓟ ꓖꓶ ꓣꓳ ꓐꓴ ꓢꓳ ꓗꓷ ꓓꓴ ꓟ ꓥ ꓪ꓿ ꓖꓳ ꓟ ꓑꓶꓸ ꓓꓴ ꓠꓬꓲ ꓠꓴ ꓤꓲ ꓦꓬꓼ ꓠꓬꓲ ꓕꓱ ꓟ ꓘꓴꓽ ꓠꓯꓸꓼ ꓪ ꓠꓲꓹ ꓟ ꓕꓱ ꓟ ꓔꓯ ꓫꓬꓹ ꓔꓱꓹ ꓢꓲ ꓡꓯꓼ ꓫꓴ ꓢꓲꓽ ꓫꓬ ꓡꓰ ꓝꓲ꓿ ꓙꓲ-ꓢꓴ ꓠꓯꓸꓼ ꓗꓪ ꓖꓼ ꓙꓰ ꓠꓹ ꓟ ꓐꓱ ꓶ ꓠꓴ ꓫꓸ ꓕꓱˍ ꓟ ꓘꓴꓽ ꓠꓯꓸꓼ ꓗꓪ ꓠꓴ ꓐꓲ ꓓꓴ ꓬꓰ ꓠꓹ ꓟ ꓐꓱ ꓶ ꓠꓴ ꓠꓲꓹ ꓟ ꓔꓯ ꓫꓬꓹ ꓔꓱꓹ ꓪ ꓡꓰ ꓝꓲ꓿ ꓖꓳ ꓕꓲ ꓐꓯ ꓢꓲ ꓠꓬꓲ ꓐꓯ ꓠꓲꓹ ꓫꓵˍ ꓥ꓿ ꓖꓳ ꓟ ꓑꓶꓸ ꓓꓴ ꓠꓲꓹ ꓟ ꓔꓯ ꓫꓬꓹ ꓐꓲ ꓓꓴ ꓐꓯ ꓢꓲ ꓣꓳ ꓐꓳ ꓢꓳ ꓗꓷ ꓓꓴ ꓟ ꓕꓲ ꓡꓰ ꓥ ꓪ꓿ ꓖꓳ ꓑ ꓙꓽ ꓟꓶ ꓗꓷ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳ ꓙꓳ ꓖꓶ ꓝꓲ ꓐꓱ ꓛꓵꓽ ꓖꓪ ꓐꓲ ꓡꓰ ꓖꓪ ꓟ ꓕꓯꓽ ꓢꓲ ꓗꓪ ꓠꓲꓹ ꓟ ꓐꓲ ꓠꓹ ꓟ ꓐꓱ ꓶ ꓠꓬ ꓫꓸ ꓕꓱˍ ꓟ ꓗꓪ ꓚꓳ ꓓꓳ ꓡ ꓡꓳ꓿ ꓖꓳ ꓟ ꓑꓶꓸ ꓓꓴ ꓫꓸ ꓕꓱˍ ꓟ ꓗꓪ ꓤ ꓟꓳ ꓢꓲ ꓠꓬꓲ ꓞꓳ ꓒꓯꓹ ꓞꓳ ꓤ ꓐꓱ ꓶ ꓛꓵˍ ꓟ ꓫꓸ ꓕꓱ ꓘꓶꓽ ꓡꓰ ꓫꓸ ꓕꓱ ꓡꓯꓽ ꓘꓳ ꓢꓲ ꓠꓬꓲ ꓢꓲ ꓒꓽ ꓠꓯꓸꓼ ꓗꓪ ꓪ ꓜꓲ ꓪꓴꓽ ꓡ ꓝꓲ ꓐꓰ ꓠꓬꓲꓸ ꓠꓬꓲ ꓤ ꓢꓯꓼ ꓖꓶˍ ꓟ ꓐꓯ ꓘꓶ ꓕꓱ ꓗꓪ ꓥ ꓪ꓿ ꓮꓽ ꓙꓵ ꓢꓴ ꓐꓴ ꓔꓯ ꓪꓴ-ꓢ ꓡꓰ ꓶꓼ ꓥꓳ ꓙꓱꓽ ꓖꓶˍ ꓟ ꓟꓶ ꓝꓲ꓿